RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓕꓲ ꓧꓪꓹ ꓧꓪ ꓠꓬꓲꓸ ꓠꓬꓲ ꓝꓮꓲ ꓕꓲ ꓧꓪꓹ ꓘꓴ ꓜꓲ ꓞꓳ ꓚ ꓟꓲꓽ ꓗꓪ ꓐꓰ ꓢ ꓧꓪꓹ ꓕꓲ ꓧꓪꓹ ꓘꓴꓽ ꓢꓲ ꓟꓶꓽ ꓙꓽ ꓚꓱꓹ ꓥ ꓡꓳ꓿ ꓢ ꓧꓪꓹ ꓕꓲ ꓧꓪꓹ ꓘꓴꓽ ꓢꓲ ꓟꓶꓽ ꓙꓽ ꓠꓬ 1189 ꓘꓳꓼ ꓐꓰ 1192 ꓘꓳꓼ ꓗꓪ ꓛꓲ ꓒꓬꓱꓼ ꓡꓰˍ ꓟ ꓫꓵꓽ ꓪꓴ ꓥ ꓡꓳ꓿ ꓘꓴꓽ ꓢꓲ ꓟꓶꓽ ꓙꓽ ꓮꓸ ꓫꓵ ꓑꓶꓸ ꓓꓴ ꓒꓬꓱꓼ ꓡ ꓥ ꓐꓯ ꓠꓬ ꓦ ꓡꓱ ꓢꓴ ꓟꓴꓽ ꓥ ꓟ ꓧꓳꓸ ꓡꓲ ꓡꓯꓸ ꓢꓲꓽ ꓫꓬ ꓟ ꓟꓴꓽ ꓐꓯˍ ꓟ ꓙꓱ-ꓣꓴ-ꓢ-ꓡꓱ ꓔꓯ ꓟꓴ-ꓢꓲ-ꓡꓲ ꓐꓴ ꓡꓰ ꓓꓶꓽ ꓔꓯꓹ ꓙꓰˍ ꓦꓴ ꓔꓯꓹ ꓙꓰˍ ꓟ ꓪꓴꓸ ꓠꓬꓲ ꓒꓬꓱꓼ ꓡ ꓟ ꓫꓵꓽ ꓪꓴ ꓥ ꓡꓳ꓿ ꓢ ꓧꓪꓹ ꓕꓲ ꓧꓪꓹ ꓟ ꓘꓴꓽ ꓢꓲ ꓟꓶꓽ ꓙꓽ ꓒꓬꓱꓼ ꓡ ꓟ ꓫꓵꓽ ꓪꓴ ꓠꓬ ꓙꓱ-ꓣꓴ-ꓢ-ꓡꓱ ꓡꓳ ꓒꓱ ꓔꓯ ꓟꓴ-ꓢꓲ-ꓡꓲ ꓐꓴ ꓡꓰ ꓝꓮꓲ ꓕꓲ ꓧꓪꓹ ꓓꓶꓽ ꓔꓯꓹ ꓙꓰˍ ꓦꓴ ꓔꓯꓹ ꓙꓰˍ ꓟ ꓑꓶꓸ ꓓꓴ ꓒꓬꓱꓼ ꓡ ꓟ ꓫꓵꓽ ꓪꓴ ꓥ ꓡꓳ꓿ ꓢ ꓧꓪꓹ ꓕꓲ ꓧꓪꓹ ꓒꓬꓱꓼ ꓡ ꓟ ꓘꓴꓽ ꓢꓲ ꓟꓶꓽ ꓙꓽ ꓔꓯ ꓘꓲ-ꓢ ꓘꓴꓽ-ꓢꓲ ꓐꓰ ꓟꓲ ꓔ ꓟ ꓥ ꓡꓳ꓿ ꓟꓴ-ꓢꓲ-ꓡꓲ ꓪ ꓔꓲ ꓢ-ꓡ-ꓓꓲ ꓠꓬ ꓧꓳꓸ ꓡꓲ ꓡꓯꓸ ꓐꓯˍ ꓟ ꓢꓲꓽ ꓫꓬ ꓟ ꓟꓴꓽ ꓙꓱ-ꓣꓴ-ꓢ-ꓡꓱ ꓔꓯ ꓙꓲ-ꓢꓴ ꓢꓲ ꓤ ꓐꓴ ꓡꓯꓼ ꓒꓯꓹ ꓗꓪ ꓐꓰ ꓦꓴ ꓔꓯꓹ ꓙꓰˍ ꓓꓶꓽ ꓔꓯꓹ ꓙꓰˍ ꓟ ꓪꓴꓸ ꓠꓬꓲ ꓙꓲ-ꓢꓴ ꓢꓲ ꓤ ꓐꓴ ꓠꓬ ꓙꓱ-ꓣꓴ-ꓢ-ꓡꓱ ꓡꓳ ꓒꓱ ꓔꓯ ꓙꓲ-ꓢꓴ ꓢꓲ ꓤ ꓐꓴ ꓡꓯꓼ ꓒꓯꓹ ꓗꓪ ꓛꓲ ꓠꓹ ꓟ ꓐꓱ ꓢꓯꓼ ꓕꓴˍ ꓟ ꓥ ꓡꓳ꓿ ꓙꓲ-ꓢꓴ ꓢꓲ ꓤ ꓐꓴ ꓠꓬ ꓟꓴ-ꓢꓲ-ꓡꓲ ꓐꓴ ꓔꓯ ꓮꓽ ꓟꓬꓹ ꓛꓲ ꓢꓯꓼ ꓕꓴ ꓢꓲ ꓓꓶꓽ ꓡꓰ ꓧꓳ ꓢꓲ ꓡꓰ ꓧꓳ ꓥ ꓟꓲ ꓟꓴ-ꓢꓲ-ꓡꓲ ꓪ ꓔꓲ ꓢ-ꓡ-ꓓꓲ ꓐꓰ ꓲ-ꓙꓲ ꓢꓲ-ꓣꓲ-ꯌ ꓗꓴꓷꓼ ꓗꓪ ꓐꓰ ꓟꓴ-ꓢꓲ-ꓡꓲ ꓐꓴ ꓠꓬ ꓟꓴ-ꓢꓲ-ꓡꓲ ꓪ ꓔꓲ ꓢ-ꓡ-ꓓꓲ ꓔꓯ ꓮꓽ ꓟꓬꓹ ꓛꓲ ꓬꓲꓻ ꓙ ꓔꓳꓹ ꓙ ꓟ ꓪꓴꓸ ꓠꓬꓲ ꓙꓲ-ꓢꓴ ꓢꓲ ꓤ ꓐꓴ ꓠꓬ ꓙꓱ-ꓣꓴ-ꓢ-ꓡꓱ ꓔꓯ ꓧꓪꓸ ꓡꓰ ꓟꓽ ꓘꓴ꓿ 1189 ꓘꓳꓼ ꓕꓯ ꓲ-ꓖ-ꓡ ꓪ ꓔꓲ ꓠꓬ ꓟꓲ ꓠꓯ ꓗꓪ ꓐꓰ ꓧꓪꓽ ꓗꓳ ꓓꓱ ꓡꓳꓹ ꓬꓰ ꓗꓸ ꓠꓯ ꓲ-ꓖ-ꓡ ꓗꓴꓷꓼ ꓔꓯ ꓣꓲ-ꓛꓬ ꓓꓽ ꓡ-ꓬꓴ-ꓦ ꓠꓬ ꓲ-ꓖ-ꓡ ꓗꓴꓷꓼ ꓗꓪ ꓐꓰ ꓟꓯꓼ ꓜꓴ ꓔꓯ ꓧꓳꓽ ꓪꓴꓸ ꓟꓴ ꓢꓲ ꓠꓬꓲ ꓘꓴꓽ ꓢꓲ ꓟꓶꓽ ꓙꓽ ꓔꓯ ꓢꓲ ꓙ ꓔꓳꓹ ꓙ ꓠꓹ ꓟ ꓐꓱ ꓙꓱ-ꓣꓴ-ꓢ-ꓡꓱ ꓗꓪ ꓡ ꓟ ꓥ ꓡꓳ꓿ ꓲ-ꓖ-ꓡ ꓟꓯꓼ ꓜꓴ ꓠꓬ ꓣꓳ-ꓟ ꓟꓯꓼ ꓜꓴ ꓔꓯ ꓧꓳꓽ ꓪꓴꓸ ꓟꓴ ꓢꓴ ꓒꓯ-ꓓꓷ-ꓣꓲ ꓟꓯꓼ ꓜꓴ ꓡꓰ ꓔ ꓢꓲ ꓠꓬꓲ ꓙꓱ-ꓣꓴ-ꓢ-ꓡꓱ ꓗꓪ ꓡ ꓟ ꓥ ꓡꓳ꓿ ꓬꓲ ꓪꓽ ꓠꓬ ꓘꓴꓽ ꓢꓲ ꓟꓯꓼ ꓜꓴ ꓔꓯ ꓬꓲꓻ ꓙ ꓔꓳꓹ ꓙ ꓠꓹ ꓟ ꓐꓱ ꓙꓱ-ꓣꓴ-ꓢ-ꓡꓱ ꓡꓳ ꓒꓱ ꓔꓯ ꓝꓮꓲ ꓕꓲ ꓧꓪꓹ ꓙꓲ-ꓢꓴ ꓢꓲ ꓤ ꓐꓴ ꓝꓮꓲ ꓕꓲ ꓧꓪꓹ ꓧꓪꓸ ꓠꓹ ꓐꓱ ꓬꓲꓻ ꓙ ꓔꓳꓹ ꓙ ꓠꓹ ꓟ ꓡ ꓟ ꓥ ꓡꓳ꓿ ꓖꓳ ꓡꓱ ꓥ ꓟꓲ ꓚ ꓖꓴ ꓕꓲ ꓕꓱ ꓗꓪ ꓟꓴ-ꓢꓲ-ꓡꓲ ꓪ ꓔꓲ ꓥ ꓟ ꓢ-ꓡ-ꓓꓲ ꓟꓯꓼ ꓜꓴ ꓠꓬ ꓲ-ꓖ-ꓡ ꓟꓯꓼ ꓜꓴ ꓐꓰ ꓣꓳ-ꓟ ꓟꓯꓼ ꓜꓴ ꓔꓯ ꓚ ꓖꓴ ꓕꓲ ꓕꓱ ꓗꓪ ꓢꓰꓼ ꓗ ꓟ ꓑꓶꓸ ꓓꓴ ꓙꓱ-ꓣꓴ-ꓢ-ꓡꓱ ꓗꓪ ꓛꓲ ꓛꓲ ꓟꓽ ꓘꓴ꓿ ꓕꓱ ꓡꓱ ꓐꓰ ꓲ-ꓖ-ꓡ ꓟꓯꓼ ꓜꓴ ꓐꓰ ꓣꓳ-ꓟ ꓟꓯꓼ ꓜꓴ ꓠꓬ ꓘꓴꓽ ꓢꓲ ꓟꓶꓽ ꓙꓽ ꓬꓲꓻ ꓙ ꓔꓳꓹ ꓙ ꓠꓹ ꓟ ꓐꓱ ꓙꓲˍ ꓟ ꓟꓯꓼ ꓒ ꓐꓴ ꓠꓬ ꓮꓽ ꓟꓬꓹ ꓛꓲ ꓠꓲꓹ ꓟ ꓐꓬ ꓡꓰˍ ꓟ ꓑꓶꓸ ꓓꓴ ꓕꓯ ꓐꓱ ꓟꓯꓼ ꓒ ꓠꓬ ꓦꓲ ꓘꓴꓽ ꓗꓪ ꓡꓽ ꓙꓰˍ ꓟ ꓥ ꓡꓳ꓿ ꓣꓳ-ꓟ ꓟꓯꓼ ꓜꓴˍ ꓐꓰ ꓲ-ꓖ-ꓡ ꓟꓯꓼ ꓜꓴ ꓠꓬ ꓟꓴ-ꓢꓲ-ꓡꓲ ꓐꓴ ꓔꓯ ꓓꓶꓽ ꓡꓰ ꓧꓳ ꓢꓲ ꓡꓰ ꓧꓳ ꓕꓯ ꓮꓽ ꓟꓬꓹ ꓧꓪꓸ ꓡꓰ ꓟꓽ ꓘꓴ ꓥ ꓟꓲ ꓕꓲ ꓐꓱ ꓟꓴꓽ ꓗꓪ ꓟꓴ-ꓢꓲ-ꓡꓲ ꓐꓴ ꓔꓯ ꓖꓼ ꓓꓳ ꓩꓴ ꓗꓷˍ ꓟ ꓥ ꓡꓳ꓿ ꓙꓱ-ꓣꓴ-ꓢ-ꓡꓱ ꓑ ꓕꓲ ꓗꓪ ꓙꓳˍ ꓟ ꓮꓽ ꓛꓬ ꓐꓯˍ ꓟ ꓟꓴꓽ ꓔꓯ ꓥ ꓟꓲ ꓟꓴ-ꓢꓲ-ꓡꓲ ꓐꓴ ꓔꓯ ꓧꓪꓸ ꓡꓰˍ ꓟ ꓥ ꓡꓳ꓿ ꓖꓳ ꓡꓱ ꓥ ꓟꓲ ꓙꓱ-ꓣꓴ-ꓢ-ꓡꓱ ꓗꓪ ꓛꓲ ꓬꓲ ꓪꓽ ꓠꓬ ꓟꓯꓼ ꓢꓰꓼ ꓟꓯꓼ ꓓꓶꓽ ꓧꓪ ꓟꓽ ꓘꓴ꓿ ꓕꓱ ꓡꓱ ꓐꓰ ꓙꓲ-ꓢꓴ ꓢꓲ ꓤ ꓐꓴ ꓠꓬ ꓘꓴꓸ ꓢꓲ ꓟꓶꓽ ꓙꓽ ꓗꓪ ꓢꓰꓼ ꓡꓰ ꓧꓳ ꓓꓶꓽ ꓡꓰ ꓧꓪ ꓟ ꓔꓯ ꓮꓽ ꓟꓬꓹ ꓛꓲ ꓠꓲꓹ ꓟ ꓐꓬ ꓡꓰˍ ꓟ ꓑꓶꓸ ꓓꓴ ꓬꓲ ꓪꓽ ꓠꓬ ꓮꓽ ꓟꓬꓹ ꓛꓲ ꓟꓽ ꓢꓰꓼ ꓡꓰ ꓧꓳ ꓟꓽ ꓓꓶꓽ ꓡꓰ ꓧꓳ ꓠꓹ ꓟ ꓐꓱ ꓓꓴꓽ ꓙꓽˍ ꓟ ꓥ ꓡꓳ꓿ ꓕꓱ ꓡꓱ ꓐꓰ ꓘꓴꓸ ꓢꓲ ꓟꓶꓽ ꓙꓽ ꓔꓯ ꓧꓳꓽ ꓪꓴꓸ ꓟꓴ ꓢꓴ ꓟꓯꓼ ꓜꓲꓽ ꓒ ꓐꓴ ꓠꓬ ꓬꓲ ꓪꓽ ꓪ ꓠꓹ ꓟ ꓐꓱ ꓶ ꓓꓰꓽ ꓓꓴꓽ ꓙꓽ ꓢꓲ ꓠꓬꓲ ꓮꓽ ꓟꓬꓹ ꓛꓲ ꓟꓽ ꓔꓱꓹ ꓟꓽ ꓜꓳꓽˍ ꓟ ꓟꓲꓽ ꓬꓰ ꓗꓷ ꓟ ꓥ ꓡꓳ꓿ ꓲ-ꓖ-ꓡ ꓟꓯꓼ ꓜꓴ ꓔꓯ ꓧꓳꓽ ꓪꓴꓸ ꓟꓴ ꓢꓴ ꓣꓲ-ꓛꓬ ꓔꓯ ꓡ-ꓬꓲ-ꓦ ꓟꓴ-ꓢꓲ-ꓡꓲ ꓟꓳꓸ ꓔꓲ ꓢ-ꓡ-ꓓꓲ ꓟꓯꓼ ꓜꓴ ꓠꓬ ꓓꓶꓽ ꓧꓪ ꓟꓽ ꓘꓴˍ ꓟ ꓑꓶꓸ ꓓꓴ ꓟꓴ-ꓢꓲ-ꓡꓲ ꓐꓴ ꓙꓲˍ ꓟ ꓟꓴꓽ ꓮꓽ ꓟꓬꓹ ꓞꓳꓹ ꓡꓰˍ ꓟ ꓥ ꓡꓳ꓿ 1192 ꓘꓳꓼ 9 ꓦ ꓟ 2 ꓠꓬꓲ ꓕꓯ ꓲ-ꓖ-ꓡ ꓟꓯꓼ ꓜꓴ ꓔꓯ ꓧꓳꓽ ꓪꓴꓸ ꓟꓴ ꓢꓴ ꓣꓲ-ꓛꓬ ꓔꓯ ꓡ-ꓬꓲ-ꓦ ꓐꓰ ꓟꓴ-ꓢꓲ-ꓡꓲ ꓟꓳꓸ ꓔꓲ ꓢ-ꓡ-ꓓꓲ ꓐꓴ ꓪꓽ ꓡꓰ ꓧꓳ ꓫꓱꓹ ꓡꓰ ꓧꓳ ꓠꓹ ꓟ ꓐꓱ ꓶ ꓕꓳ ꓶ ꓐꓳ ꓔꓲ ꓗꓷ ꓟ ꓥ ꓡꓳ꓿ ꓕꓱ ꓡꓱ ꓐꓰ ꓟꓴ-ꓢꓲ-ꓡꓲ ꓟꓳꓸ ꓔꓲ ꓢ-ꓡ-ꓓꓲ ꓠꓬ ꓙꓱ-ꓣꓴ-ꓢ-ꓡꓱ ꓡꓳ ꓒꓱ ꓗꓪ ꓙꓲ-ꓢꓴ ꓢꓲ ꓤ ꓐꓴ ꓮꓽ ꓟ ꓥ ꓟꓲ ꓡꓯꓼ ꓒꓯꓹ ꓗꓪ ꓢꓲ ꓡꓲ ꓧꓳ ꓓꓴ ꓓꓶꓽ ꓡꓰ ꓧꓳ ꓓꓴ ꓡ ꓛꓴ ꓟꓽ ꓥ ꓠꓬ ꓮꓸ ꓕꓽ ꓟꓽ ꓔꓯꓹ ꓔꓯ ꓙꓱ-ꓣꓴ-ꓢ-ꓡꓱ ꓡꓳ ꓒꓱ ꓗꓪ ꓪꓽ ꓘꓴ ꓓꓻˍ ꓡꓳ ꓐꓰ ꓕꓳ ꓶ ꓗꓪ ꓐꓳ ꓔꓲ ꓡꓰ ꓧꓪ ꓟ ꓥ ꓡꓳ꓿ ꓲ-ꓖ-ꓡ ꓪꓸ ꓔꓲ ꓣꓲ-ꓛꓬ ꓠꓬ 1192 ꓘꓳꓼ 10 ꓦ ꓟ 9 ꓠꓬꓲ ꓕꓯ ꓦꓳ-ꓡꓲ-ꓡꓯ ꓐꓯˍ ꓟ ꓢꓲꓽ ꓫꓬ ꓟ ꓟꓴꓽ ꓗꓪ ꓐꓰ ꓬꓲꓼ ꓡ ꓟ ꓥ ꓡꓳ꓿ ꓖꓳ ꓡꓱ ꓥ ꓟꓲ ꓲ-ꓖ-ꓡ ꓪꓸ ꓔꓲ ꓠꓬ ꓘꓴꓸ ꓢꓲ ꓟꓶꓽ ꓙꓽ ꓔꓯ ꓬꓲꓻ ꓙ ꓔꓳꓹ ꓙˍ ꓥ ꓟꓲ ꓙꓱ-ꓣꓴ-ꓢ-ꓡꓱ ꓔꓯ ꓠꓬ ꓧꓪꓸ ꓡꓰ ꓟꓽ ꓘꓴ꓿ ꓖꓳ ꓡꓱ ꓥ ꓟꓲ ꓟꓴ-ꓢꓲ-ꓡꓲ ꓐꓴ ꓒꓯꓹ ꓗꓪ ꓐꓰ ꓢꓯꓸ-ꓩ-ꓣꓷ ꓐꓰ ꓢꓲ-ꓣꓲ-ꓬ ꓟꓴꓽ ꓮꓽ ꓟꓬꓹ ꓗꓪ ꓟꓴ-ꓢꓲ-ꓡꓲ ꓐꓴ ꓡꓰ ꓧꓪꓸ ꓔ ꓟ ꓟꓴ-ꓢꓲ-ꓡꓲ ꓐꓴ ꓡꓰ ꓙꓲˍ ꓟ ꓟꓴꓽ ꓮꓽ ꓟꓬꓹ ꓔꓯ ꓘꓴꓸ ꓢꓲ ꓟꓯꓼ ꓜꓴ ꓠꓬ ꓧꓪꓸ ꓡꓰˍ ꓟ ꓥ ꓡꓳ꓿ ꓙꓱ-ꓣꓴ-ꓢ-ꓡꓱ ꓡꓳ ꓒꓱ ꓔꓯ ꓟꓴ-ꓢꓲ-ꓡꓲ ꓐꓴ ꓡꓯꓼ ꓒꓯꓹ ꓗꓪ ꓐꓰ ꓓꓶꓽ ꓧꓪꓸ ꓟꓽ ꓘꓴ ꓔꓳꓹ ꓟꓽ ꓘꓴˍ ꓟ ꓑꓶꓸ ꓓꓴ ꓓꓶꓽ ꓧꓪꓸ ꓟꓽ ꓘꓴˍ ꓟ ꓑꓶꓸ ꓓꓴ ꓗꓸ ꓠꓯꓸ ꓛꓳꓼ ꓘꓳꓼ ꓟꓶ ꓫꓸ ꓕꓯ ꓡꓲ ꓧꓪꓹ ꓕꓲ ꓧꓪꓹ ꓟ ꓘꓴꓸ ꓢꓲ ꓟꓶꓽ ꓙꓽ ꓓꓶꓽ ꓡꓰ ꓧꓳ ꓢꓲ ꓡꓰ ꓧꓳ ꓓꓴ ꓒꓬꓱꓼ ꓡ ꓟ ꓥ ꓡꓳ꓿ ꓝꓮꓲ ꓝꓸ ꓢꓲ ꓠꓬꓲ ꓡ ꓠꓹ ꓟ ꓠꓽ ꓕꓲ ꓠꓬꓲ ꓔꓯ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿